Bompi. ꯀꯨꯀꯤꯅ ꯇꯧꯕ ꯊꯕꯛꯄꯨ ꯃꯩꯇꯩ ꯑꯩꯈꯣꯏꯅ ꯏꯔꯥꯏ ꯂꯥꯏꯅ ꯀꯩꯗꯧ ꯈꯪꯉꯣꯏꯗꯣꯏꯅꯣꯕ? ꯄꯪꯈ꯭ꯔꯕ ꯀꯨꯀꯤ ꯃꯣꯏꯅ ꯇꯧꯕ ꯊꯕꯛꯄꯨ꯫ ꯇꯧꯔꯤꯁꯤ ꯌꯦꯡꯉꯨꯅꯦ ꯁꯤ꯫ ꯑꯩꯈꯣꯏꯅ ꯈꯪꯉꯔꯣꯏ ꯃꯇꯥꯒꯨꯝ ꯇꯧꯔꯤꯅꯤ ꯃꯣꯏꯁꯨ꯫ ꯀꯔꯤꯝ ꯌꯥꯎꯗꯦ꯫ ꯑꯦ, ꯇꯞ ꯇꯧ, ꯇꯞ ꯇꯧ꯫ ꯃꯩ ꯂꯥꯛꯍꯟꯕꯩ ꯋꯥꯅꯤ꯫ ꯁꯤꯗ ꯃꯌꯥꯝ ꯇꯨ, ꯁꯤꯗ꯫ ꯆꯠꯄꯗꯕꯨ ꯐꯅ ꯋꯥꯔꯝꯅꯤꯅꯦ꯫ ꯃꯣꯏ ꯅꯥꯕꯩꯕ ꯁꯤꯗꯤ ꯑꯗꯨ ꯂꯧꯊꯣꯛꯑꯕ? ꯖꯤꯖꯁꯀꯤ, ꯂꯧꯊꯣꯛꯑꯦ꯫ ꯖꯤꯖꯁꯀꯤ ꯇꯥꯏꯞꯅꯤ꯫ ꯂꯧꯊꯣꯛꯑꯒꯗꯤ ꯌꯥꯔꯦ꯫ ꯄꯥꯡ ꯇꯤꯡꯕꯩꯗꯣ꯫ ꯃꯩꯁꯤ ꯄꯨꯊꯔꯦ꯫ ꯑꯁꯤ ꯂꯧꯊꯣꯛꯇ꯭ꯔꯤꯕ? ꯑꯁꯤ ꯂꯧꯊꯣꯛꯇ꯭ꯔꯤꯕ? ꯑꯁꯤ ꯂꯧꯊꯣꯛꯑꯕ? ꯅꯠꯇꯦ, ꯑꯩꯅ ꯍꯥꯏꯕꯗꯤ ꯁꯤ ꯃꯈꯥꯒꯤꯗꯣ꯫ ꯃꯣꯏ ꯀꯨꯀꯤꯁꯤꯡꯁꯦ ꯁꯨꯃꯥꯏꯅ ꯄꯥꯡ ꯇꯤꯡꯒ ꯇꯤꯡꯒ ꯂꯣꯏ ꯁꯤꯔꯅꯤ ꯍꯥꯏꯔꯤꯅꯤ ꯃꯣꯏ ꯍꯥꯏꯁꯦ ꯌꯦꯡꯉꯨ꯫ ꯀꯨꯀꯤ ꯃꯆꯥꯁꯤꯡꯁꯦ ꯁꯨꯃꯥꯏꯅ ꯂꯣꯏ ꯁꯤꯔꯅꯤ ꯇꯥꯛꯆꯔꯝꯃꯤꯅꯤ ꯃꯣꯏ꯫ ꯁꯤꯁꯦ ꯃꯩ ꯊꯣꯛꯍꯟꯕꯅꯤꯅꯦ꯫ ꯁꯤ ꯂꯩ, ꯇꯨ, ꯇꯨ, ꯁꯤ ꯂꯩꯔꯦ꯫ ꯃꯥꯁꯤꯗ ꯃꯩ ꯊꯣꯛꯅꯕ ꯑꯃ ꯍꯥꯞꯄꯤ ꯁꯤꯗ꯫ ꯁꯤꯁꯤꯅ ꯑꯗꯨꯃꯥꯏꯅ ꯇꯧꯔꯒ ꯁꯨꯍꯜꯂꯒ ꯃꯩ ꯊꯣꯛꯍꯟꯕꯅꯤ꯫ ꯑꯩꯈꯣꯏꯒꯤ꯫ ꯍꯥ? ꯉꯥꯏꯈꯣ, ꯆꯤꯡꯕ ꯌꯥꯗꯦ, ꯆꯥꯎꯈꯠꯂꯦ꯫ ꯉꯥꯏꯈꯣ, ꯉꯥꯏꯈꯣ, ꯆꯤꯡꯉꯛꯈꯤꯅꯨ꯫ ꯈꯨꯂꯝꯒꯤꯅꯤ, ꯇꯥꯖꯒꯦ꯫ ꯆꯤꯡꯉꯨ, ꯆꯤꯡꯉꯨ꯫ ꯇꯥꯖꯒꯦ, ꯈꯨꯂꯝꯒꯤꯅꯤ ꯃꯇꯣꯟꯗ꯫ ꯄꯨꯜꯂꯤꯕ, ꯄꯨꯜꯂꯤꯕ, ꯄꯨꯜꯂꯤꯕ꯫ ꯑꯍꯨꯝ ꯃꯔꯤ ꯄꯨꯜꯍꯧꯕꯅꯦ꯫ ꯉꯥꯏꯈꯣ, ꯃꯔꯤꯗꯣ, ꯃꯔꯤꯗꯣ ꯌꯦꯡꯉꯣ꯫ ꯃꯔꯤꯗꯣ ꯑꯁꯤ ꯁꯥꯏꯠꯇꯔ ꯀꯩꯅꯣꯝ ꯑꯣꯏꯔꯝ ꯇꯧ꯫ ꯇꯞ, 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 ꯃꯔꯤꯗꯣ ꯇꯞ꯫ ꯇꯠꯍꯟꯒꯅꯣꯕ꯫ ꯑꯗꯨ ꯇꯔꯥꯗꯣ ꯍꯥꯟꯅ ꯂꯧꯊꯣꯛꯑꯣ ꯀꯩꯗꯧꯔꯒꯦ? ꯑꯁꯤꯗ ꯄꯨꯜꯍꯧꯕꯅꯦ, ꯑꯩꯈꯣꯏ ꯄꯨꯜꯍꯧꯕꯅꯦ꯫ ꯃꯃꯥꯡꯗ ꯌꯣꯠ ꯌꯥꯝ ꯌꯥꯎꯔꯤ, ꯌꯣꯠ ꯌꯥꯝ ꯌꯥꯎꯔꯤ, ꯑꯩꯈꯣꯏ ꯆꯤꯡꯒꯅꯨ꯫ ꯌꯣꯠꯁꯤ ꯊꯥꯗꯣꯛꯄ ꯌꯥꯗꯅ ꯄꯟꯕꯅꯦ꯫ ꯑꯁ꯫ ꯑꯩ ꯀꯥꯞꯁꯜꯂꯨꯔ ꯃꯣꯏ ꯂꯥꯜꯂꯣ꯫ ꯃꯣꯍꯥꯝꯗꯣ ꯑꯣꯟꯁꯤꯟꯁꯤꯔꯣ? ꯃꯣꯏ ꯑꯥꯔꯃꯤꯅ ꯀꯥꯞꯄꯩ ꯇꯥꯏꯞꯇ ꯀꯥꯞꯄꯦ꯫ ꯀꯥꯞꯁꯜꯂꯨ, ꯀꯥꯞꯁꯜꯂꯨ꯫ ꯀꯩꯗꯧꯔꯒ? ꯀꯥꯞꯁꯜꯂꯨ꯫ ꯃꯩꯅꯥ ꯆꯨꯔꯛꯑꯒꯦ꯫ ꯃꯣꯏ ꯊꯝꯃꯤꯁꯦ ꯌꯦꯡꯉꯨ ꯁꯤꯕꯣ꯫ ꯀꯥꯞꯁꯜꯂꯨ꯫ ꯃꯩꯅꯥ ꯆꯨꯔꯛꯑꯒꯦ꯫ ꯀꯥꯞꯁꯜꯂꯨ꯫